ꓡꓴꓽ ꓘꓹ ꯊꓳ ꓶ 13 ꓕꓱ 22 ꓝꓲ ꓗꓪ ꓐꓰ 30 ꓝꓲ ꓗꓪ ꓛꓲ꓿ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓬꓲ ꓗꓳꓸ ꓬꓰˍ ꓟ ꓡꓳ ꓒꓱ ꓘꓹ ꓒꓱ ꓗꓪ ꓟꓸ ꓟꓲ ꓟꓽ ꓖꓶˍ ꓡꓳ꓿ ꓡ ꓞꓳ ꓕꓲ ꓣꓳ ꓡꓰ ꓬꓲ ꓔꓯ ꓢꓲ ꓒꓳꓹ ꓙꓱ ꓟꓶ ꓢꓴ ꓠꓬ ꓠꓲꓹ ꓡ ꓐꓰ ꓠꓽ ꓠꓬꓲˍ ꓡꓳ꓿ ꓖꓳ ꓕꓯ ꓬꓲ ꓡꓰ ꓠꓴ ꓪꓽ ꓔꓯ ꓥꓪ ꓐꓯ ꓖꓶˍ ꓠꓬꓲ ꓠꓴ ꓪꓽ ꓠꓬ ꓣꓳˍ ꓟ ꓗꓸ ꓘꓶꓽ ꓗꓪ ꓓꓴ ꓡꓰ ꓠꓹ ꓟ ꓢꓯꓼ ꓕꓴ ꓮ ꓡꓲꓳ ꓐꓯ ꓠꓬ ꓢ ꓘꓪ ꓓꓴ ꓙꓲ ꓠꓲꓹ ꓫꓵˍ ꓟꓲ ꓓꓴ ꓙꓲ ꓟꓽ ꓪ ꓢꓴ ꓮ ꓟꓬꓹ ꓙꓳˍ ꓡꓳ꓿ ꓦꓲ ꓢꓲ ꓒꓽ ꓔꓴ ꓡ ꓢꓲ ꓗꓸ ꓘꓶꓽ ꓞꓲ ꓗꓷ ꓠꓬ ꓠꓴ ꓪꓽ ꓠꓽ ꓠꓱ ꓫꓵꓸ ꓟ ꓘꓪ ꓦꓲ ꓞꓹ ꓢꓲ ꓠꓬꓲ ꓗꓸ ꓘꓶꓽ ꓲ ꓢꓲ ꓢꓲ ꓒꓳꓹ ꓥꓪ ꓠꓴ ꓔꓯ ꓗꓸ ꓘꓶꓽ ꓒꓴ ꓖꓶ ꓡꓰ ꓐꓯˍ ꓟꓲ ꓠꓴ ꓪꓽ ꓔꓯ ꓥꓪ ꓟꓽ ꓢꓷ꓿ ꓠꓴ ꓪꓽ ꓮ ꓡꓲ ꓗꓪ ꓐꓰ ꓡꓻ ꓟꓽ ꓟꓲ ꓥꓪ ꓟꓽ ꓢꓷ ꓐꓰ ꓒꓳꓹ ꓖꓶ ꓡ ꓥꓳ꓿ ꓖꓳ ꓕꓯ ꓠꓴ ꓪꓽ ꓠꓬ ꓥꓪ ꓠꓴ ꓠꓽ ꓠꓴ ꓟꓲꓽ ꓙꓬ ꓗꓪ ꓜꓽ ꓠꓬꓲ ꓓꓳ ꓠꓬꓲ ꓬꓰ ꓠꓬꓲꓳ꓿ ꓠꓴˍ ꓟꓲ ꓥꓪ ꓠꓴ ꓔꓯ ꓡꓳ ꓒꓱ ꓚ ꓖꓴ ꓗꓪ ꓟꓸ ꓟꓲ ꓟꓸ ꓖꓶ ꓡ ꓠꓬꓲꓳ ꓐꓰ ꓐꓯˍ ꓥꓳ꓿ ꓖꓳ ꓡꓱ ꓥ ꓟꓲ ꓬꓲ ꓡꓰ ꓠꓴ ꓪꓽ ꓔꓯ ꓥꓪ ꓐꓯ ꓖꓶˍ ꓠꓬꓲ ꓠꓴ ꓪꓽ ꓮ ꓡꓲ ꓗꓪ ꓐꓰ ꓡꓻ ꓟ ꓥꓪ ꓟꓽ ꓢꓷ꓿ ꓟꓽ ꓙꓲ ꓟꓽ ꓜꓳꓽ ꓟ ꓬꓰ-ꓢꓴ ꓠꓴ ꓪꓽ ꓮꓽ ꓙꓵ ꓠꓬ ꓥꓪ ꓔꓯ ꓐꓰ ꓦꓻ ꓙꓰ ꓐꓰ ꓐꓯ ꓖꓶ ꓡ ꓥꓳ꓿ ꓠꓴ ꓪꓽ ꓠꓬ ꓮ-ꓐ-ꓡ-ꓦ ꓐꓰ ꓬꓲ-ꓢ ꓐꓰ ꓬ-ꓗꓴ ꓐꓰ ꓟꓷꓽ ꓠꓷꓹ ꓝꓸ ꓢꓴ ꓐꓴ ꓮꓽ ꓙꓵ ꓪꓴ-ꓢ ꓗꓴꓷꓼ ꓗꓪ ꓔꓬ ꓟ ꓔꓯ ꓡꓳꓸ ꓟꓳꓻ ꓢꓲ ꓠꓴ ꓪꓽ ꓔꓯ ꓠꓽ ꓠꓱ ꓫꓱꓸ ꓟ ꓗꓪ ꓖꓽ ꓓꓴ ꓗꓷˍ ꓕꓯ ꓠꓴ ꓪꓽ ꓠꓽ ꓥꓳꓽ ꓢꓲ ꓢꓲ ꓛꓲ ꓠꓬꓲ ꓗꓷ ꓡꓰˍ ꓥꓳ꓿ ꓐꓴ ꓓꓳ ꓐꓴ ꓓꓴ ꓐꓰ ꓖꓳ ꓪꓴꓸ ꓖꓳ ꓟꓶ ꓗꓪ ꓐꓰ ꓡ ꓞꓳ ꓜꓲꓼ ꓡ ꓢꓲ ꓪꓴ-ꓢ ꓗꓴꓷꓼ ꓜ ꓫꓴ ꓑꓮꓲ ꓗꓪ ꓠꓬꓲ ꓠꓻ ꓡ ꓥꓳ꓿ ꓠꓽ ꓠꓽ ꓟꓲꓽ ꓙꓬ ꓢꓲ ꓢꓴ ꓕꓲ ꓐꓱ ꓠꓬ ꓗꓸ ꓠꓯꓸ ꓢꓲ ꓗꓷ ꓡꓰˍ ꓥꓳ꓿ ꓗꓸ ꓠꓯꓸ ꓢꓲ ꓢꓴ ꓕꓲ ꓐꓱ ꓠꓽ ꓟꓲꓽ ꓙꓬ ꓢꓲ ꓗꓷ ꓡꓰˍ ꓥꓳ ꓐꓯˍ ꓡꓳ꓿ ꓪꓴ-ꓢ ꓟꓴꓽ ꓗꓪ ꓗꓴꓷꓼ ꓚꓱꓹ ꓔꓯ ꓣꓳˍ ꓟ ꓗꓸ ꓘꓶꓽ ꓔꓲ ꓥꓳꓽ ꓗꓪ ꓐꓰ ꓣꓳ ꓔꓯ ꓮ ꓡꓲ ꓐꓰ ꓐꓰ ꓔ ꓡ꓿ ꓢꓲ ꓒꓽ ꓬꓰ-ꓢꓴ ꓠꓬ ꓪꓴ-ꓢ ꓟꓴꓽ ꓗꓪ ꓗꓴꓷꓼ ꓗꓪ ꓓꓴꓽ ꓙꓰ ꓠꓹ ꓟ ꓬꓲ ꓚꓱꓹ ꓥ ꓡꓳ꓿ ꓣꓳ ꓝꓴꓲ ꓗꓪ ꓐꓰ ꓡꓲ ꓙꓰ ꓠꓹ ꓟ ꓣꓳ ꓔꓯ ꓚꓱꓹ ꓙ ꓠꓹ ꓟ ꓢꓲ ꓒꓽ ꓬꓰ-ꓢꓴ ꓔꓯ ꓝꓲ ꓩꓴ ꓗꓷ ꓟ ꓥ ꓡꓳ꓿ ꓪꓴ-ꓢ ꓟꓴꓽ ꓗꓪ ꓗꓴꓷꓼ ꓗꓪ ꓓꓴꓽ ꓙꓰ ꓠꓹ ꓟ ꓐꓱ ꓣꓳ ꓔꓯ ꓣꓳˍ ꓟ ꓗꓸ ꓘꓶꓽ ꓗꓪ ꓐꓰ ꓓꓴꓽ ꓙꓰ ꓐ ꓡ ꓠꓹ ꓟ ꓬꓲꓻ ꓙ ꓗꓷ ꓟ ꓥ ꓡꓳ꓿ ꓚꓱꓹ ꓙ ꓟꓶ ꓠꓹ ꓟ ꓚꓱꓹ ꓪꓴ-ꓢ ꓠꓯꓸꓼ ꓗꓪ ꓙꓰ ꓠꓹ ꓟ ꓚꓱꓹ ꓟꓴꓽ ꓗꓪ ꓗꓴꓷꓼ ꓗꓪ ꓙꓰ ꓠꓹ ꓟ ꓚꓱꓹ ꓠꓬ ꓢꓲ ꓒꓽ ꓬꓰ-ꓢꓴ ꓡꓰ ꓟꓸ ꓖꓶˍ ꓟ ꓡꓰ ꓥꓳ꓿ ꓕꓳ ꓟ ꓡꓰ ꓟꓴꓽ ꓗꓪ ꓗꓴꓷꓼ ꓗꓪ ꓙꓰ ꓠꓹ ꓟ ꓙ ꓖꓴ ꓚꓱꓹ ꓔꓯ ꓠꓽ ꓠꓬꓲ ꓕꓯ ꓬꓰ-ꓢꓴ ꓡꓰ ꓥꓪ ꓠꓬ ꓙ ꓖꓴ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ ꓐꓰ ꓬꓳ-ꓦ ꓕꓳ ꓶ 14 ꓕꓱ 6 ꓝꓲ ꓗꓪ ꓡꓳ ꓟꓳꓻ ꓪ ꓡꓳ꓿ ꓬꓲ ꓡꓰ ꓟꓸ ꓖꓶˍ ꓟ ꓚꓱꓹ ꓠꓬ ꓟꓽ ꓢ ꓟꓽ ꓥ ꓡꓳ꓿ ꓣꓴˍ ꓟ ꓗꓹ ꓘꓶꓽ ꓗꓪ ꓐꓰ ꓓꓳꓽ ꓙꓰ ꓠꓹ ꓟ ꓐꓱ ꓶ ꓢꓰꓼ ꓕꓳ ꓟ ꓡꓰ ꓐꓰ ꓬꓲ ꓧꓳꓽ ꓟꓴ ꓖꓶˍ ꓟ ꓟꓸ ꓖꓶˍ ꓟ ꓚꓱꓹ ꓔꓯ ꓥ ꓟꓲ ꓛꓳ ꓫꓵꓽ ꓠꓹ ꓟ ꓢꓰꓼ ꓕꓳ ꓠꓹ ꓔ ꓡꓳ꓿ ꓣꓳ ꓢꓰꓼ ꓔꓬ ꓟ ꓜꓲ ꓗꓪ ꓕꓲ ꓠꓬꓲ ꓡꓰ ꓕꓲ ꓠꓬꓲ ꓡꓯꓼ ꓐꓳ ꓔꓶꓸ ꓓꓴ ꓔꓯ ꓑꓱꓺ ꓔ ꓢꓲ ꓬꓲ ꓠꓯꓸꓼ ꓗꓪ ꓛꓳ ꓫꓵꓽ ꓠꓬ ꓕꓲ ꓢꓶꓽ ꓕꓲ ꓑ ꓢꓯꓼ ꓟꓬꓽ ꓟꓶ ꓡ ꓥꓳ ꓐꓰ ꓢꓯꓼ ꓖꓶ ꓩꓴ ꓡ ꓥꓳ꓿